ꓮꓽ ꓙꓵ ꓢꓴ ꓧꓪ ꓧꓪ ꓣꓳ ꓮ ꓟꓶ ꓟ-ꓡꓲ-ꓫꓬ ꓗꓪ ꓠꓽ ꓠꓲ ꓧꓶꓸ ꓕꓯ ꓦꓬꓼ ꓠꓬꓲ ꓡꓰ ꓟꓯꓼ ꓒ ꓮꓽ ꓘꓶꓸ ꓟꓽ ꓣꓳ ꓫꓵꓽ ꓬꓲ ꓔꓶꓸ ꓟꓲꓽ ꓬꓲ ꓔꓶꓸ ꓟꓯꓼ ꓒ ꓮꓽ ꓘꓶꓸ ꓟꓽ ꓚꓳ ꓡꓳꓸ ꓫꓵꓽ ꓟꓲꓽ ꓬꓲ ꓔꓶꓸ ꓠꓬꓲ ꓔꓶꓸ ꓪꓴꓸ ꓡꓰ ꓫꓵꓽ ꓠꓽ ꓠꓲ ꓮꓽ ꓘꓶꓸ ꓟꓽ ꓙꓳ ꓪ ꓮ ꓟꓶ ꓠꓽ ꓠꓲ ꓮ ꓗꓪ ꓛꓲ ꓛꓲ ꓧꓶꓸ ꓕꓯ ꓟꓯꓼ ꓒ ꓟꓽ ꓣꓳ ꓐꓯˍ ꓟ ꓗꓪ ꓡꓰ ꓠꓲ ꓟꓯꓼ ꓒ ꓮꓽ ꓘꓶꓸ ꓓꓴꓽ ꓔꓬ ꓥ ꓮꓽ ꓘꓶꓸ ꓣꓴ ꓔꓬ ꓥ ꓮ ꓟ ꓑꓶꓸ ꓓꓴ ꓠꓲ ꓟꓲ ꓟꓲ ꓥꓪ ꓚꓲ ꓛꓬ ꓗꓪ ꓐꓰ ꓣꓳ ꓟ-ꓡꓲ-ꓫꓬ ꓗꓪ ꓛꓲ ꓔꓬ ꓢꓴ ꓐꓴ ꓠꓬꓲ ꓤ ꓠꓬꓲ ꓟ ꓐꓴ ꓬꓲꓼ ꓤ ꓠꓬꓲ ꓤ ꓐꓴ ꓔꓯ ꓣꓳ ꓚꓵꓸ ꓫꓵꓽ ꓬꓲ ꓚꓱꓹ ꓕꓲ ꓠꓬꓲꓽ ꓚꓱꓹ ꓕꓲ ꓠꓬꓲꓽ ꓟ ꓟꓽ ꓙꓳ ꓟꓽ ꓓ ꓟꓽ ꓬꓰ ꓟꓽ ꓓ ꓬꓰ ꓠ ꓔꓳꓸ ꓫꓵꓽ ꓕꓲ ꓠꓬꓲꓽ ꓟ ꓢꓯꓼ ꓖꓶ ꓠꓲꓹ ꓫꓵˍ ꓥ꓿ ꓕꓱ ꓟ ꓠꓽ ꓠꓲ ꓮ ꓡꓲ ꓫꓵꓽ ꓢꓴ ꓐꓱ ꓶ ꓥ ꓐꓯ ꓕꓽ ꓠꓽ ꓠꓲ ꓣꓳ ꓟ-ꓡꓲ-ꓫꓬ ꓗꓪ ꓮꓸ ꓫꓵ ꓮꓽ ꓕꓸ ꓪꓽ ꓕꓸ ꓟꓽ ꓙꓳ ꓣꓳ ꓑ ꓟꓲ ꓟꓽ ꓙꓳ ꓢꓴ ꓣꓳ ꓘꓯꓸ ꓟꓽ ꓙꓳ ꓢꓴ ꓐꓱ ꓶ ꓠꓽ ꓠꓲ ꓮꓽ ꓘꓶꓸ ꓣꓳ ꓚꓵˍ ꓥ꓿ ꓮ ꓡꓲ ꓔ ꓥ ꓐꓯ ꓕꓽ ꓠꓽ ꓠꓲ ꓟꓽ ꓓꓴꓽ ꓙꓽ ꓔ ꓟ ꓗꓪ ꓦ ꓦ ꓐꓰ ꓠꓲ ꓟꓯꓼ ꓒ ꓟ ꓠꓲ ꓲ-ꓟꓲ-ꓖꓷ-ꓫꓲ ꓟ ꓠꓲ ꓣꓳ ꓪ ꓡ ꓕꓽ ꓠꓽ ꓠꓲ ꓧꓶꓸ ꓕꓯ ꓦꓬꓼ ꓠꓬꓲ ꓗꓪ ꓠꓽ ꓠꓲ ꓒꓴ ꓠꓲ ꓫꓵꓸ ꓪ ꓓꓽ ꓥ꓿ ꓒꓴ ꓕꓲ ꓠꓬꓲꓽ ꓔꓴ ꓠꓬꓲꓽ ꓢ ꓔꓴ ꓡꓲ ꓔꓴ ꓖꓴꓽ ꓢꓲ ꓠꓲ ꓖꓶ ꓫꓵꓸ ꓪ ꓓꓽ ꓥ꓿ ꓮ ꓟꓶ ꓠꓽ ꓠꓲ ꓬꓲ ꓟꓶꓽ ꓖꓴꓽ ꓡꓰ ꓠꓲ ꓫꓵꓸ ꓪ ꓟꓽ ꓓꓳꓹ ꓫꓬꓼ ꓘꓶꓸ ꓕꓲ ꓡꓰ ꓗꓷ ꓠꓬ ꓥ꓿ ꓮ ꓟ ꓑꓶꓸ ꓓꓴ ꓠꓲ ꓮꓸ ꓫꓵ ꓡꓰ ꓠꓲ ꓮꓽ ꓕꓸ ꓪꓽ ꓕꓸ ꓟꓽ ꓙꓳ ꓢꓴ ꓣꓳ ꓬꓲꓼ ꓤ ꓠꓬꓲ ꓤ ꓐꓴ ꓗꓳꓸ ꓡꓳ ꓗꓪ ꓙꓳˍ ꓡꓰ ꓮꓽ ꓕꓸ ꓪꓽ ꓕꓸ ꓟꓽ ꓙꓳ ꓙꓳ ꓟꓲꓽ ꓬꓰ ꓠꓬꓹ ꓢꓴ ꓐꓴ ꓙꓳˍ ꓥꓳ ꓐꓯ ꓠꓽ ꓠꓲ ꓟꓲ ꓟꓲ ꓥꓪ ꓚꓲ ꓛꓬ ꓗꓪ ꓐꓰ ꓢꓯꓼ ꓖꓶ ꓠꓲꓹ ꓫꓵˍ ꓟ ꓢ ꓡꓲ ꓫꓵꓽ ꓟ ꓔꓯ ꓗꓸ ꓓꓴꓽ ꓙꓽ ꓦ ꓗꓸ ꓠꓲ ꓟ ꓗꓪ ꓟꓯꓻ ꓦ꓿ ꓮ ꓡꓲ ꓔ ꓥ ꓐꓯ ꓕꓽ ꓕꓱ ꓟ ꓟꓽ ꓙꓳˍ ꓕꓽ ꓠꓽ ꓠꓲ ꓣꓳ ꓔꓯ ꓣꓳ ꓟꓶ ꓡ ꓕꓽ ꓠꓽ ꓠꓲ ꓮꓽ ꓘꓶꓸ ꓫꓸ ꓔ ꓥ꓿ ꓣꓳ ꓔꓯ ꓬꓰ ꓙ ꓢꓴ ꓖꓶ ꓮꓽ ꓘꓶꓸ ꓫꓸ ꓬꓰ ꓥ꓿ ꓮ ꓕꓽ ꓢꓲ ꓠꓲ ꓐꓱ ꓓꓴꓽ ꓗꓪ ꓖꓶ ꓠꓲ ꓕꓱ ꓡꓱ ꓫꓵꓽ ꓟ ꓙꓽ ꓖꓶ ꓦ ꓢꓴ ꓠꓽ ꓠꓲ ꓕꓲ ꓑꓹ ꓤ ꓦ ꓒꓴ ꓕꓲ ꓠꓬꓲ ꓟ ꓤ ꓠꓬꓲ ꓢꓲ ꓠꓲ ꓡꓳ ꓟꓲꓽ ꓟ ꓗꓪ ꓬꓲꓼ ꓙꓰ ꓪ꓿ ꓕꓲ ꓑꓹ ꓥ ꓠꓲ ꓢꓯꓼ ꓖꓶ ꓠ ꓔ ꓓꓴ ꓕꓱ ꓟ ꓟꓽ ꓙꓽ ꓖꓶ ꓦ ꓢꓴ ꓠꓽ ꓠꓲ ꓬꓲ ꓘꓳꓼ ꓦ ꓒꓴ ꓛꓳꓼ ꓟ ꓦꓰꓼ ꓟ ꓕꓲ ꓘꓳꓼ ꓠꓬꓲ ꓘꓳꓼ ꓗꓪ ꓛꓲ ꓕ ꓓꓶꓽ ꓖꓶ ꓠꓲ ꓐꓱ ꓓꓴꓽ ꓗꓪ ꓙꓳ ꓠꓲ ꓡꓳ ꓟꓲꓽ ꓟ ꓬꓲꓼ ꓙꓰ ꓪ ꓟꓽ ꓓ꓿ ꓐꓱ ꓓꓴꓽ ꓖꓪ ꓕꓲ ꓡꓰ ꓠꓬꓲ ꓠ ꓗꓷ ꓢ ꓗꓷ ꓕꓲ ꓫꓸ ꓙꓵ ꓔꓱꓹ ꓫꓵꓽ ꓬꓲ ꓫꓸ ꓠꓬꓲ ꓓꓴ ꓟ ꓡꓰ ꓠꓲ ꓮ ꓡꓲ ꓟ ꓡꓰ ꓟꓽ ꓢꓷꓸ ꓪꓴꓸ ꓡꓰ ꓫꓵꓽ ꓣꓳ ꓗꓳꓸ ꓡꓳ ꓗꓪ ꓘꓶꓸ ꓕꓲ ꓡꓰ ꓙꓳˍ ꓐꓷ ꓥ꓿ ꓮ ꓟ ꓑꓶꓸ ꓓꓴ ꓠꓲ ꓥꓪ ꓚꓲ ꓛꓬ ꓟꓲ ꓟꓲ ꓢꓯꓼ ꓖꓶ ꓠꓲꓹ ꓫꓵˍ ꓓꓴ ꓟ ꓕꓲ ꓕꓲ ꓛꓱꓽ ꓟ ꓡꓰ ꓙꓽ ꓖꓶ ꓢꓯꓼ ꓖꓶ ꓠꓲꓹ ꓫꓵˍ ꓥ꓿ ꓠꓻ ꓐ ꓕꓲ ꓕꓲ ꓟ ꓟ ꓠꓽ ꓠꓲ ꓮꓸ ꓫꓵ ꓥ ꓐꓯ ꓕꓽ ꓠꓽ ꓠꓲ ꓣꓳ ꓙꓽ ꓖꓶ ꓠ ꓔ ꓓꓴ ꓠꓻ ꓐ ꓕꓲ ꓠꓻ ꓐ ꓕꓲ ꓣꓳ ꓚꓵˍ ꓓꓴ ꓟ ꓠꓽ ꓠꓲ ꓣꓳ ꓟꓽ-ꓡꓲ-ꓫꓬ ꓗꓪ ꓛꓲ ꓡ ꓕꓯ ꓣꓳ ꓫꓵꓽ ꓤ ꓪꓽ ꓤ ꓕꓲ ꓦꓲ ꓡ ꓞꓳ ꓛꓳꓽ ꓒꓯꓹ ꓛꓳꓽ ꓤ ꓟꓸ ꓒ ꓟꓸ ꓟ ꓘꓶꓸ ꓠꓬꓹ ꓥ꓿ ꓡꓳ ꓟꓲ ꓟ ꓗꓪ ꓙꓳ ꓡꓳ ꓟꓲ ꓟ ꓚꓳ ꓠꓲ ꓟꓽ-ꓡꓲ-ꓫꓬ ꓛꓲ ꓡ ꓕꓯ ꓣꓳ ꓮ ꓡꓲ ꓟ ꓔꓯ ꓙ ꓡꓯꓽ ꓧꓪ꓿ ꓣꓳ ꓙ ꓡꓯꓽ ꓧꓪ ꓢꓴ ꓖꓳ ꓕꓲ ꓦꓲ ꓟ ꓖꓳ ꓕꓲ ꓣꓳ ꓟ ꓖꓳ ꓟꓸ ꓒ ꓖꓳ ꓕꓲ ꓣꓳ ꓟ ꓒꓳꓹ ꓠꓯꓼ ꓐꓯ ꓟ ꓗꓸ ꓠꓲꓹ ꓟ ꓗꓪ ꓟꓯꓻ ꓦ ꓕꓽ ꓟꓲ ꓝꓲ꓿ ꓒꓳꓹ ꓠꓯꓼ ꓐꓯ ꓕꓲ ꓟ ꓠꓽ ꓠꓲ ꓮ ꓡꓲ ꓘꓴ ꓮ ꓡꓲ ꓕꓲ ꓔꓶꓸ ꓟ ꓗꓪ ꓙꓱ ꓤꓯꓼ ꓡ ꓐꓷˍ ꓐꓯ ꓕꓽ ꓠꓽ ꓠꓲ ꓣꓳ ꓠꓲꓹ ꓟ ꓘꓴ ꓟꓯꓻ ꓔ ꓓꓴ ꓒꓳꓹ ꓠꓯꓼ ꓐꓯ ꓕꓲ ꓟ ꓟ ꓠꓽ ꓠꓲ ꓣꓳ ꓔꓯ ꓟꓶ ꓔꓳ ꓔꓯ ꓢ ꓟꓽ ꓓꓴꓽ ꓙꓽ ꓔ ꓗꓪ ꓣꓴ ꓪ ꓡ ꓢꓲ ꓠꓬꓲ ꓣꓳ ꓔꓯ ꓐꓲ ꓓꓴꓽ ꓗꓷ ꓐꓲ ꓓꓴꓽ ꓗꓪ ꓗꓷ ꓐꓲ ꓓꓴꓽ ꓗꓪ ꓙꓳ ꓠꓲ ꓗꓸ ꓗꓪ ꓛꓲ ꓕꓽ ꓠꓽ ꓠꓲ ꓕꓲ ꓔꓲ ꓢꓲ ꓘꓹ ꓗꓸ ꓗꓪ ꓕꓲ ꓗꓪ ꓛꓲ ꓪꓴꓸ ꓗꓪ ꓣꓳ ꓔꓯ ꓛꓲ ꓗꓷ ꓩꓴ ꓡ ꓕꓽ ꓠꓽ ꓠꓲ ꓣꓳ ꓡꓳ ꓟꓲꓽ ꓔꓯ ꓣꓳ ꓗꓪ ꓙꓳ ꓠꓲ ꓣꓳ ꓔꓯ ꓞꓲ ꓥꓪ ꓦꓯꓼ ꓕꓲ ꓧꓶꓸ ꓕꓲ ꓧꓶꓸ ꓲ-ꓓ-ꓐꓬꓴ ꓐꓬꓱꓽ ꓢꓲ ꓠꓲ ꓡꓳ ꓫꓵꓽ ꓥ꓿ ꓮ ꓗꓪ ꓙꓳ ꓠꓲ ꓟꓲꓽ ꓬꓰ ꓢꓴ ꓕꓲ ꓣꓳ ꓟ ꓠꓲ ꓛꓲ ꓡ ꓕꓽ ꓠꓽ ꓠꓲ ꓠꓴ ꓔꓯ ꓠ ꓠꓬꓲ ꓡ ꓥꓳ꓿ ꓠꓴ ꓮ ꓡꓲ ꓗꓪ ꓙꓳ ꓥ꓾ ꓮ ꓡꓲ ꓟꓴꓽ ꓙꓳ ꓥ꓾ ꓮ ꓡꓲ ꓡꓳ ꓒꓬꓱ ꓗꓪ ꓙꓳ ꓥ꓾ ꓡꓳ ꓟꓲꓽ ꓟꓴꓽ ꓮ ꓡꓲ ꓗꓪ ꓠꓬꓲ ꓥ ꓐꓯ ꓠꓴ ꓔꓯ ꓠ ꓠꓬꓲ ꓡ ꓕꓽ ꓠꓽ ꓠꓲ ꓪꓴꓸ ꓕꓲ ꓑꓹ ꓟ ꓗꓪ ꓬꓲ ꓪꓽ ꓠꓲ ꓬꓲ ꓪꓽ ꓠꓲ ꓔꓯꓹ ꓔ ꓓꓴ ꓩꓳꓸ ꓟ ꓠꓴ ꓔꓯ ꓡꓯꓽ ꓘꓳ ꓡ ꓥꓳ꓿ 3 ꓟꓲ ꓠꓲ 3 ꓧꓶ 2 ꓧꓶ ꓠꓲ 3 ꓧꓶ ꓠꓴ ꓔꓯ ꓕꓱ ꓤ ꓡ ꓥꓳ꓿ ꓟ-ꓡꓲ-ꓫꓬ ꓗꓪ ꓠꓴ ꓫꓵꓽ ꓤ ꓪꓽ ꓤ ꓟꓸ ꓒ ꓟꓸ ꓟ ꓕꓲ ꓦꓲ ꓡ ꓞꓳ ꓛꓳ ꓒꓯꓹ ꓛꓳ ꓤ ꓒꓳꓹ ꓠꓯꓼ ꓐꓯ ꓕꓲ ꓟꓽ ꓟ ꓔꓯ ꓠꓴ ꓢꓯꓸ ꓔꓱꓹ ꓢꓲ ꓠꓲ ꓠꓴ ꓙ ꓡꓯꓽ ꓧꓳ ꓢꓲ ꓠꓲ ꓥ ꓠꓴ ꓔꓯ ꓙ ꓡꓯꓽ ꓧꓳ ꓡ ꓝꓲ ꓐꓯ ꓠꓲ ꓕꓲ ꓡꓰ ꓐꓯ ꓡ ꓥꓳ꓿ ꓪꓴꓸ ꓕꓽ ꓠꓽ ꓠꓲ ꓠꓴ ꓠꓲ ꓪꓴꓸ ꓑꓹ ꓟ ꓗꓪ ꓠꓴ ꓒꓳꓹ ꓠꓯꓼ ꓐꓯ ꓟꓽ ꓪꓴꓸ ꓟꓽ ꓟ ꓠꓴ ꓠꓲꓹ ꓟ ꓗꓪ ꓟꓽ ꓟꓯꓻ ꓦ ꓕꓽ ꓠꓽ ꓠꓲ ꓟꓽ ꓓꓳ꓿ ꓠꓴ ꓙ ꓡꓯꓽ ꓧꓳ ꓔꓶꓸ ꓟꓽ ꓙꓳ ꓣꓳ꓿ ꓪꓴꓸ ꓕꓽ ꓠꓴ ꓮ ꓡꓲ ꓟ ꓔꓯ ꓟꓽ ꓙ ꓡꓯꓽ ꓧꓳ ꓓꓽ ꓠꓴ ꓔꓯ ꓮ ꓡꓲ ꓟ ꓠꓲ ꓟꓽ ꓬꓲꓼ ꓙ ꓡꓳ꓾ ꓮ ꓡꓲ ꓟ ꓠꓲ ꓟꓽ ꓛꓳꓽ ꓙ ꓡꓳ꓿ ꓪꓴꓸ ꓕꓽ ꓢꓴ ꓒꓳꓹ ꓠꓯꓼ ꓐꓯ ꓚꓵꓸ ꓦ ꓢꓴ ꓟꓯꓻ ꓦ ꓢꓴ ꓕꓲ ꓣꓳ ꓟ ꓠꓲ ꓬꓲ ꓪꓽ ꓠꓽ ꓠꓲ ꓢꓯꓸ ꓔꓱꓹ ꓢꓲ ꓠꓲ ꓬꓲ ꓪꓽ ꓔꓯ ꓬꓲ ꓚꓱꓹ ꓬꓲ ꓚꓱꓹ ꓡꓰ ꓫꓬꓹ ꓙꓱ ꓫꓵꓽ ꓥꓳ꓿ ꓪꓴꓸ ꓕꓽ ꓠꓴ ꓠꓲꓹ ꓟ ꓠꓯꓸꓼ ꓗꓪ ꓒꓳꓹ ꓠꓯꓼ ꓐꓯ ꓕꓲ ꓕꓲ ꓢꓶꓽ ꓟ ꓟꓸ ꓒ ꓟꓸ ꓟ ꓒꓳꓹ ꓠꓯꓼ ꓐꓯ ꓥ ꓘꓶꓽ ꓕꓲ ꓦꓲ ꓡ ꓞꓳ ꓒꓳꓹ ꓠꓯꓼ ꓐꓯ ꓥ ꓘꓶꓽ ꓠꓴ ꓛꓳꓽ ꓒꓯꓹ ꓛꓳ ꓤ ꓥ ꓘꓶꓽ ꓒꓳꓹ ꓠꓯꓼ ꓐꓯ ꓕꓲ ꓟ ꓟ ꓠꓴ ꓠꓲꓹ ꓟ ꓗꓪ ꓟꓽ ꓐꓯ ꓔ ꓕꓽ ꓠꓲ ꓪꓴꓸ ꓕꓲ ꓑꓹ ꓟ ꓗꓪ ꓠꓲ ꓠꓴ ꓐꓱ ꓠꓽ ꓠꓲ ꓮꓽ ꓘꓶꓸ ꓙꓬ ꓖꓴ ꓓꓴ ꓞꓳ ꓡꓲ ꓓꓴ ꓕꓲ ꓟ ꓗꓷ ꓬꓰ ꓥ ꓐꓯ ꓓꓴ ꓟ ꓠꓹ ꓐ ꓕꓲ ꓕꓲ ꓟ ꓥ꓿ ꓮ ꓟꓶ ꓠꓹ ꓐ ꓠꓬꓲ ꓕꓲ ꓟ ꓟ ꓠꓽ ꓠꓲ ꓮ ꓡꓲ ꓫꓵꓽ ꓥ ꓐꓯ ꓓꓽ ꓠꓽ ꓠꓲ ꓣꓳ ꓡꓳ ꓟꓴ ꓟ ꓚꓬꓴ ꓡ ꓕꓽ ꓣꓳ ꓣꓳ ꓓꓰ ꓞꓳ ꓫꓵꓽ ꓣꓳ ꓡꓲ ꓢꓴ ꓫꓵꓽ ꓠꓽ ꓠꓲ ꓟ ꓥ ꓔꓱꓹ ꓔꓱꓹ ꓗꓳ ꓐꓳ ꓔ ꓪ ꓘꓶꓸ ꓚꓬꓴ ꓪ ꓟ ꓥ꓿ ꓟꓸ ꓑꓳ ꓔꓲ ꓟ ꓠꓽ ꓠꓲ ꓟꓯꓼ ꓒ ꓠꓲ ꓣꓳ ꓪ ꓕꓽ ꓠꓽ ꓮꓽ ꓘꓶꓸ ꓑꓲ ꓟꓴ ꓙꓲ ꓓꓴ ꓫꓵꓽ ꓥ꓾ ꓮꓽ ꓘꓶꓸ ꓶꓻ ꓡꓲ ꓫꓵꓽ ꓥ꓾ ꓝꓴꓲ ꓙꓳ ꓫꓵꓽ ꓥ꓿ ꓟꓸ ꓑꓳ ꓔꓲ ꓟꓸ ꓑꓳ ꓔꓲ ꓟ ꓠꓲ ꓫꓬꓻ ꓠ ꓔ ꓫꓬꓻ ꓩꓴ ꓡꓳ ꓠ ꓔ ꓡꓳ ꓩꓴ ꓐꓯ ꓠꓲ ꓪꓴꓸ ꓡꓯꓽ ꓘꓶꓸ ꓚꓳ ꓗꓴ ꓔ ꓟ ꓥ꓿ ꓮ ꓟꓶ ꓕꓲ ꓫꓵꓽ ꓟ ꓒ ꓢꓲ ꓒꓳꓹ ꓟ ꓔꓯ ꓖꓶ ꓠꓲ ꓔꓯ ꓔꓯ ꓟ ꓠꓽ ꓣꓳ ꓔꓯ ꓟ ꓠꓽ ꓥꓪ ꓘꓳ ꓔꓯ ꓔꓯ ꓙꓳ ꓥ꓿ ꓪꓴꓸ ꓟ ꓔꓯ ꓖꓶ ꓠꓲ ꓪꓴꓸ ꓡꓰ ꓔꓯ ꓙꓳ ꓕꓽ ꓟꓳꓻ ꓕꓽ ꓪꓴꓸ ꓡꓰ ꓬꓲ ꓪꓽ ꓠꓲ ꓪꓴꓸ ꓡꓰ ꓝꓴꓲ ꓮ ꓘꓶꓸ ꓖꓴ ꓡꓳ ꓫꓵꓽ ꓥ ꓑꓲ ꓘꓶꓸ ꓙꓲ ꓓꓴ ꓫꓵꓽ ꓥ ꓑꓲ ꓟꓴ ꓮ ꓘꓶꓸ ꓙꓲ ꓫꓵꓽ ꓥ ꓐꓯ ꓢꓲ ꓠꓲ ꓚꓳꓹ ꓡꓯꓽ ꓘꓳ ꓢꓲ ꓠꓲ ꓡꓳ ꓩꓴ ꓫꓵꓽ ꓮ ꓘꓶꓸ ꓕꓲ ꓡꓰ ꓠꓬ ꓔ ꓡꓳ꓿ ꓮꓸ ꓟ ꓪꓴꓸ ꓡꓰ ꓬꓰ ꓟꓽ ꓓ꓿ ꓮꓸ ꓟ ꓗꓹ ꓫꓬꓻ ꓦ ꓠꓹ ꓔ ꓥ ꓣꓳ ꓟꓸ ꓑꓳ ꓓꓰ ꓟ ꓥ ꓠꓬ ꓑꓸ ꓢꓴ ꓐꓳ ꓙꓳ ꓑꓸ ꓢꓴ ꓐꓳ ꓟꓽ ꓔꓯ ꓔꓯ ꓟꓽ ꓖꓴ ꓐ ꓫꓬꓻ ꓦ꓿ ꓮꓸ ꓕꓽ ꓮ ꓟꓶ ꓕꓲ ꓟ ꓠꓽ ꓠꓲ ꓲ ꓕꓽ ꓢꓴ ꓟꓰꓼ ꓔꓴ ꓟ ꓗꓹ ꓗꓴ ꓢꓲ ꓠꓲ ꓟꓽ ꓙꓳ ꓡꓰ ꓠꓲ ꓟꓽ ꓔꓯꓹ ꓦ ꓡꓰ ꓠꓲ ꓡꓳ ꓟꓲ ꓟ ꓩꓴ ꓕꓱ ꓟꓲ ꓟ ꓬꓰ ꓢꓲ ꓔ ꓔ ꓗꓪ ꓛꓲ ꓠꓬ ꓢꓲ ꓙꓽ ꓖꓶ ꓟꓲ ꓬꓲ ꓓꓴ ꓙꓽ ꓖꓶ ꓠꓬ ꓢꓲ ꓮꓽ ꓙꓵ ꓢꓴ ꓥ ꓠꓬ ꓟꓲ ꓬꓲ ꓔ ꓠꓬ ꓢꓴ ꓥ ꓟꓲ ꓪꓴꓸ ꓟ ꓟꓽ ꓙꓽ ꓖꓶ ꓢꓲ ꓔ ꓙꓵ ꓩꓴ ꓕꓱ ꓟꓸ ꓑꓳ ꓔꓲ ꓮ ꓔ ꓲ ꓕꓽ ꓢꓴ ꓟꓰꓼ ꓔꓴ ꓟ ꓲ ꓕꓽ ꓢꓴ ꓛꓴ ꓙꓱꓽ ꓟ ꓑꓳꓸ ꓩꓴ ꓡꓰ ꓐꓯ ꓢꓲ ꓔ ꓗꓪ ꓟꓰꓼ ꓔꓴ ꓗꓴ ꓢꓲ ꓗꓹ ꓫꓬꓻ ꓦ ꓮꓸ ꓟ ꓡꓰ ꓟ ꓡꓯꓼ ꓒꓯꓹ ꓫꓬꓻ ꓦ ꓠꓹ ꓔ ꓐꓯ ꓕꓽ ꓠꓴ ꓡꓯꓼ ꓒꓯꓹ ꓫꓬꓻ ꓟꓽ ꓚꓬꓴ ꓟ ꓮꓽ ꓢꓳ ꓐꓹ ꓠꓴ ꓔꓯ ꓒꓳꓹ ꓠꓯꓼ ꓐꓯ ꓚꓬꓼ ꓦ ꓢꓴ ꓕꓲ ꓣꓳ ꓟ ꓮ ꓡꓳ ꓟꓰ ꓦ ꓢꓴ ꓕꓲ ꓣꓳ ꓟ ꓳꓸ ꓣꓳ ꓟ ꓚ ꓫꓬꓻ ꓦ ꓳꓸ ꓣꓳ ꓟ ꓚ ꓡꓯꓽ ꓘꓪ ꓦ ꓮ ꓕꓽ ꓮ ꓟꓶ ꓕꓲ ꓟ ꓟ ꓠꓽ ꓠꓲ ꓮ ꓐꓽ ꓮ ꓟ ꓟꓸ ꓑꓳ ꓓꓰ ꓟ ꓟꓰꓼ ꓔꓴ ꓟ ꓗꓴꓸ ꓛꓱꓽ ꓕꓱ ꓛꓱꓽ ꓠꓬꓲ ꓛꓱꓽ ꓕꓲ ꓡꓰ ꓗꓴꓸ ꓛꓱꓽ ꓖꓶ ꓕꓱ ꓛꓱꓽ ꓖꓶ ꓠꓬꓲ ꓟ ꓕꓲ ꓡꓰ ꓗꓴ ꓢꓲ ꓠꓲ ꓡꓯꓽ ꓘꓪ ꓦ ꓪꓴꓸ ꓟ ꓠꓯꓼ ꓡꓰ ꓗꓹ ꓪꓴꓸ ꓡꓰ ꓡꓯꓼ ꓫꓬꓻ ꓦ ꓠꓹ ꓔꓳ ꓫꓵꓽ ꓥ꓿ ꓮ ꓡꓲ ꓔ ꓥ ꓐꓯ ꓓꓯ ꓣꓳ ꓔꓯ ꓣꓳ ꓪꓯꓼ ꓢꓲ ꓠꓲ ꓮꓽ ꓢꓳ ꓐꓹ ꓩꓴ ꓕꓱ ꓔꓶꓸ ꓟ ꓗꓪ ꓛꓲ ꓔ ꓣꓳ ꓠꓲ ꓩꓴ ꓟ ꓔꓯ ꓣꓳ ꓗꓪ ꓙꓰ ꓢꓲ ꓠꓲ ꓥ ꓔꓯ ꓬꓲꓻ ꓙ ꓡꓯ ꓐꓯ ꓢꓲ ꓕꓱ ꓪꓴꓸ ꓔ ꓳꓸ ꓟ ꓟꓸ ꓑꓳ ꓓꓰ ꓟꓽ ꓥ ꓠꓬ ꓒ ꓢꓴ ꓟꓽ ꓥ ꓠꓬ ꓣꓳ ꓔꓯ ꓲ ꓕꓽ ꓢꓴ ꓟꓰꓼ ꓔꓴ ꓟꓽ ꓙꓳ ꓠꓬ ꓮ ꓡꓲ ꓡꓲ ꓬꓰ ꓟꓽ ꓙ ꓖꓪ ꓖꓰ ꓢꓲ ꓖꓶ ꓠꓲ ꓞꓹ ꓞꓹ ꓟꓲꓽ ꓟ ꓡꓽ ꓬꓰ ꓠꓹ ꓟ ꓐꓱ ꓟ ꓣꓳ ꓔꓯ ꓡꓳꓽ ꓟ ꓚꓰꓹ ꓡ ꓩꓴ ꓡ ꓠꓹ ꓟ ꓐꓱ ꓟ ꓬꓰ ꓟꓽ ꓙ꓿ ꓮ ꓟ ꓐꓴ ꓠꓽ ꓘꓶꓸ ꓫꓸ ꓬꓰ ꓥ꓿ ꓮ ꓟ ꓐꓴ ꓓꓴ ꓠꓲ ꓣꓳ ꓟꓸ ꓑꓳ ꓓꓰ ꓟ ꓟꓽ ꓥ ꓠꓬ ꓒ ꓢꓴ ꓑꓳ ꓙꓳ ꓟꓬ ꓒ ꓢꓴ ꓑꓳ ꓟ ꓕꓽ ꓡꓳ ꓩꓴ ꓟꓽ ꓥ ꓠꓬ ꓕꓱ ꓳꓸ ꓟ ꓕꓲ ꓢꓲ ꓲ ꓕꓽ ꓢꓴ ꓟꓰꓼ ꓔꓴ ꓟ ꓮ ꓐꓽ ꓮ ꓟ ꓟꓸ ꓑꓳ ꓓꓰ ꓟꓰꓼ ꓔꓴ ꓟꓰꓼ ꓔꓴ ꓟ ꓮꓽ ꓙꓵ ꓕꓲ ꓧꓶꓹ ꓬꓰ ꓦ ꓢꓲ ꓠꓲ ꓕꓲ ꓣꓳ ꓣꓳ ꓔꓯ ꓡꓯꓼ ꓙꓱ ꓦ ꓫꓸ ꓖꓶ ꓔ ꓟ ꓐꓯ ꓢꓲ ꓠꓲ ꓬꓲ ꓜꓲ ꓫꓸ ꓖꓶ ꓔ ꓟ ꓗꓷ ꓫꓸ ꓟꓳ ꓟ ꓐꓯ ꓢꓲ ꓠꓲ ꓮ ꓗꓴ ꓠꓬꓲ ꓥ ꓓꓲꓽ ꓢꓲ ꓠꓲ ꓡꓯꓽ ꓘꓪ ꓦ ꓐꓯ ꓓꓴ ꓟ ꓮꓸ ꓟ ꓠꓽ ꓐ ꓠꓬꓲ ꓕꓲ ꓟ ꓟ ꓘꓶꓸ ꓬꓲ ꓙꓰ ꓓꓴ ꓟ ꓠꓽ ꓓ ꓟꓶ ꓠꓽ ꓐ ꓢ ꓕꓲ ꓟ ꓟ ꓠꓽ ꓐ ꓢ ꓕꓲ ꓟ ꓟ ꓠꓽ ꓠꓲ ꓣꓳ ꓟꓽ-ꓡꓲ-ꓫꓬ ꓗꓪ ꓔꓬ ꓢꓴ ꓠꓽ ꓠꓲ ꓟꓲ ꓔ ꓢꓳ ꓠꓬꓲ ꓢꓴ ꓐꓴ ꓠꓽ ꓠꓲ ꓐꓶ ꓫꓸ ꓓ ꓮ ꓡꓲ ꓔ ꓥ ꓐꓯ ꓓ ꓟꓲꓽ ꓬꓰ ꓐꓯ ꓢꓲ ꓔ ꓗꓪ ꓛꓲ ꓡ ꓕꓽ ꓠꓽ ꓠꓲ ꓠꓴ ꓪꓽ ꓟꓲꓽ ꓬꓰ ꓓꓴ ꓠꓽ ꓐ ꓕꓲ ꓪ ꓓꓴ ꓦ ꓐ ꓠꓽ ꓐ ꓕꓲ ꓬꓲ ꓦ ꓐ ꓟ ꓗꓪ ꓪ ꓓꓴ ꓪꓽ ꓒꓴꓽ ꓟ ꓕꓽ ꓜꓱꓽ ꓖꓶ ꓦꓲ ꓘꓴꓽ ꓖꓶ ꓠꓬ ꓮꓽ ꓙꓵ ꓔ ꓦ ꓠꓴ ꓪꓽ ꓡ ꓕꓽ ꓣꓳ ꓖꓪ ꓙꓳ ꓡ ꓕꓽ ꓠꓽ ꓛꓲ ꓛꓲ ꓥꓪ ꓥꓪ ꓡ ꓥꓳ꓿ ꓪꓴꓸ ꓡꓰ ꓖꓶ ꓪꓴꓸ ꓟ ꓮꓽ ꓙꓵ ꓦ ꓩꓴ ꓜꓱꓽ ꓩꓴ ꓗꓷ ꓗꓷ ꓕꓽ ꓠꓽ ꓠꓲ ꓗꓷ ꓠꓬꓲ ꓗꓷ ꓟꓲ ꓣꓳ ꓔꓯ ꓔꓲ ꓡꓱ ꓫꓵꓽ ꓟꓽ ꓔꓳꓹ ꓜꓳꓽ ꓡ ꓠꓹ ꓟ ꓗꓪ ꓕꓲ ꓕꓶꓻ ꓟꓽ ꓓꓴꓽ ꓙꓽ ꓔ ꓟ ꓗꓪ ꓔꓳꓹ ꓜꓳꓽ ꓡ ꓕꓽ ꓮꓽ ꓘꓶꓸ ꓫꓸ ꓬꓰ ꓥ꓿ ꓮ ꓟ ꓐꓳ ꓓ ꓮꓽ ꓓ ꓟꓽ ꓓ ꓡꓰ ꓠꓲ ꓠꓹ ꓟ ꓕꓲ ꓣꓳ ꓪ ꓓꓴ ꓒꓴ ꓟ ꓕꓲ ꓔꓴ ꓮꓽ ꓢꓳ ꓑ ꓟꓸ ꓑꓳ ꓓꓰ ꓲ ꓕꓽ ꓢꓴ ꓟꓲ ꓔꓴ ꓮ ꓐ ꓟ ꓟꓸ ꓑꓳ ꓓꓰ ꓟꓲ ꓔꓴ ꓗꓴꓸ ꓦ ꓢꓲ ꓠꓲ ꓙꓽ ꓖꓶ ꓦ ꓢꓲ ꓫꓸ ꓦ ꓢꓲ ꓕꓲ ꓟ ꓙ ꓒꓴ ꓕꓲ ꓔꓴ ꓟ ꓖꓶ ꓠꓲ ꓟꓽ ꓤ ꓟꓽ ꓬꓯꓼ ꓟꓽ ꓚꓰꓹ ꓒꓲꓼ ꓒꓲꓼ ꓟꓽ ꓙꓬ ꓖꓳ ꓖꓳ ꓗꓸ ꓡꓯꓽ ꓘꓳ ꓦ꓿ ꓮ ꓡꓲ ꓔ ꓥ ꓐꓯ ꓕꓽ ꓠꓽ ꓠꓲ ꓣꓳ ꓔꓯ ꓣꓴ ꓗꓪ ꓬꓰ ꓕꓽ ꓙꓱ ꓡꓯꓸ ꓟꓽ ꓒꓵꓽ ꓟ ꓣꓳ ꓠꓲ ꓣꓳ ꓔꓲ ꓔꓲ ꓣꓳ ꓐꓷˍ ꓠꓽ ꓔꓳ ꓫꓵꓽ ꓥ꓿ ꓮ ꓕꓽ ꓠꓴ ꓠꓲ ꓟꓽ ꓡꓯꓽ ꓘꓳ ꓦ ꓕꓽ ꓠꓽ ꓠꓲ ꓠꓴ ꓔꓯ ꓛꓳꓽ ꓒꓯꓹ ꓛꓳꓽ ꓕꓲ ꓔꓯ ꓗꓴꓷ ꓓꓰꓽ ꓐꓰ ꓡꓰ ꓠꓴ ꓔꓯ ꓬꓲ ꓮꓽ ꓢꓲ ꓟꓽ ꓑꓰꓹ ꓓꓽ ꓠꓴ ꓔꓯ ꓬꓲꓻ ꓙ ꓓꓴ ꓟꓽ ꓙꓳ꓿ ꓮ ꓟꓶ ꓐꓴ ꓓꓴ ꓙꓱ ꓡꓯꓸ ꓟꓽ ꓒꓵꓽ ꓠꓲ ꓫꓵꓽ ꓦ ꓠꓲ ꓢ ꓞꓲ ꓤ ꓥ꓿ ꓫꓵꓽ ꓦ ꓢ ꓞꓲ ꓟ ꓔꓯ ꓬꓲ ꓪꓽ ꓡꓯꓽ ꓘꓳ ꓠꓽ ꓔꓳ ꓫꓵꓽ ꓥ꓿ ꓬꓲ ꓐꓶꓹ ꓟ ꓠꓽ ꓠꓲ ꓠꓬꓲꓽ ꓦ ꓓꓯꓽ ꓢ ꓜꓲ ꓡ ꓥꓳ꓿ ꓮ ꓟ ꓠꓽ ꓠꓲ ꓬꓲ ꓖꓲ ꓖꓲ ꓡ ꓡ ꓜꓴꓽ ꓗ ꓝꓲ꓿ ꓮ ꓟ ꓐꓴ ꓓꓴ ꓠꓲ ꓟꓽ ꓙꓬ ꓖꓳ ꓖꓳ ꓒꓴ ꓑꓳ ꓑꓳ ꓡꓳ ꓡꓳ ꓕꓲ ꓔꓴ ꓡꓯꓽ ꓘꓳ ꓦ꓿ ꓮ ꓟ ꓕꓲ ꓔꓴ ꓟ ꓠꓽ ꓠꓲ ꓮꓽ ꓢꓳ ꓟꓸ ꓑꓳ ꓓꓰ ꓟꓴ ꓬꓲ ꓟꓸ ꓑꓳ ꓓꓰ ꓟ ꓢꓲ ꓠꓲ ꓲ ꓕꓽ ꓢꓴ ꓟꓲ ꓔꓴ ꓥ ꓠꓬ ꓮ ꓐ ꓟ ꓟꓸ ꓑꓳ ꓓꓰ ꓟꓲ ꓔꓴ ꓗꓴꓸ ꓦ ꓢꓲ ꓫꓸ ꓦ ꓓꓴ ꓟ ꓕꓲ ꓔꓴ ꓳ ꓣꓳ ꓟ ꓙ ꓓꓲ ꓗ ꓡꓯꓽ ꓘꓳ ꓦ꓿ ꓥ ꓕꓲ ꓧꓶꓸ ꓧꓶꓸ ꓕꓲ ꓖ ꓖ ꓥ ꓟꓽ ꓓꓴꓽ ꓙꓽ ꓔ ꓟ ꓗꓪ ꓔꓲ ꓡꓲ ꓫꓵꓽ ꓔꓳꓹ ꓜꓳꓽ ꓡ ꓕꓽ ꓕꓱ ꓟ ꓠꓲ ꓬꓲꓻ ꓙ ꓡꓰ ꓟ ꓮꓽ ꓘꓶꓸ ꓫꓸ ꓟꓴ ꓟ ꓟꓸ ꓒ ꓟꓸ ꓟꓳ ꓛꓳꓽ ꓒꓯꓹ ꓥ ꓠꓬ ꓠꓬꓲ ꓤ ꓠꓬꓲ ꓟ ꓮꓸ ꓝꓲꓳ ꓮꓽ ꓠꓬꓲ ꓮ ꓪꓴ ꓐꓯ ꓢꓲ ꓠꓲ ꓡꓯꓽ ꓘꓪ ꓦ꓿ ꓕꓱ ꓡꓱ ꓙꓽ ꓖꓶ ꓦ ꓢꓴ ꓕꓲ ꓕꓲ ꓣꓳ ꓠꓽ ꓠꓲ ꓮꓽ ꓗꓷ ꓣꓱꓽ ꓣꓳ ꓟꓶ ꓢꓲ ꓒꓴ ꓠꓲ ꓫꓵꓸ ꓢꓲ ꓫꓵꓸ ꓪ ꓟꓽ ꓓ ꓬꓲ ꓡꓳꓽ ꓟꓲꓽ ꓟꓴ ꓚꓰꓹ ꓡ ꓩꓴ ꓠ ꓗꓷ ꓣꓳ ꓐꓯ ꓕꓽ ꓠꓽ ꓠꓲ ꓬꓲ ꓐꓱ ꓠꓽ ꓠꓲ ꓢꓴ ꓦ ꓒꓴ ꓡꓲ ꓥꓪ ꓟ ꓛꓳꓼ ꓟ ꓬꓲ ꓘꓳꓼ ꓠꓬꓲ ꓠ ꓗꓷ ꓬꓰ ꓡꓰ ꓠꓲ ꓖꓳ ꓡꓱ ꓙꓽ ꓖꓶ ꓦ ꓢꓴ ꓐꓱ ꓠꓽ ꓠꓲ ꓮ ꓪꓴ ꓕꓲ ꓟ ꓐꓶ ꓮꓽ ꓘꓶꓸ ꓐꓰ ꓡꓰ ꓠꓬꓲ ꓟ ꓖꓳ ꓟ ꓬꓲ ꓘꓪ ꓡꓽ ꓬꓲ ꓪꓽ ꓫꓵꓽ ꓥ꓾ ꓡꓽ ꓬꓲ ꓪꓽ ꓬꓲ ꓫꓵꓽ ꓥ ꓐꓯ ꓓꓴ ꓟ ꓠꓴ ꓪꓽ ꓔꓯ ꓔꓲ ꓡꓰ ꓢꓯꓼ ꓖꓶ ꓟꓴ ꓢꓯꓼ ꓥ꓿ ꓮ ꓟ ꓐꓴ ꓓꓴ ꓠꓲ ꓕꓱ ꓟ ꓠꓽ ꓠꓲ ꓟꓽ-ꓡꓲ-ꓫꓬ ꓗꓪ ꓛꓲ ꓡ ꓢꓲ ꓠꓲ ꓟꓲꓽ ꓬꓰ ꓓꓴ ꓙꓽ ꓖꓶ ꓔꓬ ꓢꓴ ꓐꓴ ꓥ ꓢꓲ ꓟꓲꓽ ꓬꓰ ꓠꓬꓹ ꓢꓴ ꓐꓴ ꓮꓽ ꓚꓵ ꓢꓴ ꓠꓽ ꓠꓲ ꓕꓱ ꓟ ꓙꓽ ꓖꓶ ꓦ ꓠ ꓔ ꓥ꓿ ꓕꓱ ꓟ ꓟꓽ ꓙꓽ ꓖꓶ ꓦ ꓔ ꓠꓽ ꓠꓲ ꓣꓳ ꓐꓱ ꓶ ꓔꓲ ꓡꓱ ꓫꓵꓽ ꓦꓬꓼ ꓠꓬꓲ ꓔꓲ ꓡꓱ ꓫꓵꓽ ꓔꓳꓹ ꓜꓳꓽ ꓡ ꓕꓽ ꓠꓽ ꓠꓲ ꓛꓲ ꓛꓲ ꓡꓯꓼ ꓛꓲ ꓣꓳ ꓑꓽ ꓢꓲ ꓠꓲ ꓩꓴ ꓠ ꓐꓯ ꓮ ꓡꓳ ꓚꓬ ꓐꓱ ꓫꓵꓽ ꓠꓽ ꓟꓽ ꓓꓳ ꓬꓲ ꓙꓵꓻ ꓡꓳ ꓬꓳ꓿ ꓪꓴꓸ ꓟ ꓐꓴ ꓓꓴ ꓠꓲ ꓔꓲ ꓡꓱ ꓫꓵꓽ ꓟꓽ ꓔꓳꓹ ꓜꓳꓽ ꓡ ꓢꓲꓽ ꓕꓽ ꓡꓰ ꓣꓳ ꓐꓱ ꓶ ꓬꓲ ꓙꓲ ꓖꓴ ꓙꓳˍ ꓟ ꓟꓽ ꓓ ꓟꓽ ꓤ ꓙꓳ ꓠ ꓔ ꓟ ꓕꓱ ꓠꓬꓲ ꓟ ꓟ ꓔꓯ ꓠꓽ ꓠꓲ ꓣꓳ ꓠꓽ ꓠꓲ ꓙꓽ ꓖꓶ ꓦ ꓢꓲ ꓠꓲ ꓢꓲ ꓢꓲ ꓕꓱ ꓡꓱ ꓟꓲꓽ ꓬꓰ ꓗꓪ ꓖꓶ ꓠꓲ ꓮꓸ ꓫꓵ ꓗꓪ ꓖꓶ ꓠꓲ ꓢꓯꓼ ꓔꓴ ꓔꓴ ꓬꓰ ꓡꓯ ꓐꓯ ꓠꓲ ꓮꓽ ꓙꓵ ꓢꓴ ꓔꓯ ꓟꓽ ꓥ꓿ ꓥꓪ ꓚꓲ ꓛꓬ ꓖꓶ ꓠꓲ ꓐ ꓡ ꓟꓬ ꓛꓲ ꓢꓷꓸ ꓟ ꓕꓲ ꓒꓳꓹ ꓗꓪ ꓙꓲ ꓠꓲ ꓡꓰ ꓢꓯꓼ ꓖꓶ ꓫꓵꓽ ꓥ ꓪ ꓐꓯ ꓠꓴ ꓟꓽ ꓥ꓿ ꓮꓽ ꓙꓵ ꓢꓴ ꓔꓯ ꓪꓴ-ꓢ ꓡꓰ ꓥꓳ ꓙꓳ ꓖꓴ ꓝꓲ꓿